ꓬꓰ-ꓢꓴ ꓢꓲ ꓒꓽ ꓟꓲ ꓠꓯ ꓗꓪ ꓬꓲ ꓟꓸ ꓟꓲ ꓚ ꓕꓯ ꓙꓴ ꓪ ꓙꓳ ꓢꓴ ꓐꓴ ꓠꓬ ꓬꓰ-ꓢꓴ ꓢꓲ ꓒꓽ ꓟꓸ ꓟꓲ ꓚ ꓟ ꓬꓰ-ꓢꓴ ꓢꓲ ꓒꓽ ꓠꓬ ꓢꓯꓼ ꓟꓬ ꓖꓶ ꓢꓴ ꓪꓴ-ꓢ ꓥ ꓡꓳ ꓐꓰ ꓐꓯˍ ꓟ ꓬꓲ ꓪꓽ ꓙꓱˍ ꓡꓳ꓿ ꓖꓳ ꓡꓱ ꓥ ꓟꓲ ꓬꓲ ꓪꓽ ꓠꓬ ꓒ-ꓣꓱ-ꓢꓷ ꓐꓴ ꓟꓲ ꓠꓯ ꓗꓪ ꓙꓳˍ ꓟ ꓑ ꓫꓬꓼ ꓐꓴ ꓡꓰ ꓬꓲ ꓪꓽ ꓔꓯ ꓖꓶ ꓔ ꓟ ꓙꓵꓽ ꓪ ꓕꓱ ꓟ ꓔꓯ ꓬꓲ ꓪꓽ ꓠꓬ ꓟꓽ ꓑ ꓣꓴ ꓠꓲꓹ ꓫꓵ꓿ ꓖꓳ ꓟ ꓑꓳꓸ ꓓꓴ ꓪꓴ-ꓢ ꓡꓰ ꓖꓶˍ ꓟ ꓙꓵꓽ ꓪ ꓕꓯ ꓢꓴ ꓟꓲ ꓓꓳꓽ ꓕꓯ ꓢꓴ ꓕꓲ ꓞꓲꓼ ꓕꓲ ꓑ ꓢꓯꓼ ꓟꓬ ꓕꓯ ꓢꓴ ꓡ ꓞꓳ ꓡꓰ ꓖꓶˍ ꓟ ꓒ-ꓣꓱ-ꓫꓲ ꓐꓴ ꓑ ꓫꓬꓼ ꓐꓴ ꓡꓰ ꓪ ꓔꓲ ꓐꓴ ꓡꓰ ꓖꓶˍ ꓟ ꓙꓵꓽ ꓪ ꓕꓱ ꓟ ꓔꓯ ꓪ ꓠꓲꓹ ꓫꓵˍ ꓟ ꓑꓳꓸ ꓓꓴ ꓡ ꓞꓳ ꓡꓰ ꓟꓲ ꓓꓳꓽ ꓖꓶˍ ꓟ ꓔꓯ ꓠꓱˍ ꓟ ꓑꓳꓸ ꓓꓴ ꓖꓳ ꓦꓬꓼ ꓠꓬꓲ ꓗꓪ ꓬꓰ-ꓢꓴ ꓢꓲ ꓒꓽ ꓔꓬ ꓟ ꓦꓬꓼ ꓠꓬꓲ ꓗꓪ ꓥ ꓟꓲ ꓟꓲ ꓠꓯ ꓙꓵꓽ ꓪ ꓙꓴ ꓢꓴ ꓐꓴ ꓠꓬ ꓪꓴ-ꓢ ꓔꓯ ꓥꓪ ꓠꓴꓽ ꓦ ꓡꓱˍ ꓡꓳ ꓐꓰ ꓟꓷꓽ ꓠꓷꓹ ꓗꓪ ꓐꓰ ꓬꓲ ꓪꓽ ꓟꓽ ꓣꓱꓽ ꓙꓱˍ ꓡꓳ꓿ ꓖꓳ ꓡꓱ ꓥ ꓟꓲ ꓟꓽ ꓣꓱꓽ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓦ ꓡꓱ ꓢꓴ ꓠꓬ ꓠꓴ ꓬꓲ ꓚꓱ ꓟ ꓪꓴ-ꓢ ꓦ ꓡꓱˍ ꓡꓳ ꓐꓰ ꓐꓯ ꓕꓯ ꓠꓬ ꓡ ꓞꓳ ꓟꓲꓸ ꓙꓽ ꓗꓪ ꓥ ꓟꓲ ꓥꓪ ꓠꓬ ꓪꓴ-ꓢ ꓦ ꓡꓱˍ ꓡꓳ ꓐꓰ ꓐꓯˍ ꓟ ꓠꓬ ꓫꓵꓻ ꓗꓪ ꓛꓲ ꓣꓱꓽ ꓐ ꓡ ꓝꓲ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓡꓰ ꓮ ꓡꓲ ꓐꓯ ꓔ ꓡꓳ꓿ ꓡ ꓞꓳ ꓟꓲꓸ ꓙꓽ ꓗꓪ ꓣꓱꓽ ꓢꓴ ꓔꓯ ꓠꓬ ꓥꓪ ꓥ ꓟꓲ ꓐꓹ ꓐ ꓪꓴ-ꓢ ꓟꓴꓽ ꓗꓪ ꓝꓲ ꓓꓴ ꓟꓲꓸ ꓙꓽ ꓗꓪ ꓣꓱꓽ ꓥꓳ ꓐꓰ ꓢꓲ ꓫꓬ ꓕꓳ ꓟ-ꓕꓲ ꓕꓳ ꓪꓳ 10 ꓕꓱ ꓗꓪ ꓐꓳ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓟꓲ ꓠꓯ ꓗꓪ ꓬꓰ-ꓢꓴ ꓢꓲ ꓒꓽ ꓔꓯ ꓙꓱˍ ꓕꓯ ꓡ ꓞꓳ ꓡꓰ ꓖꓶˍ ꓟ ꓟꓲ ꓓꓳꓽ ꓡ ꓞꓳ ꓡꓰ ꓖꓶˍ ꓟ ꓙꓵꓽ ꓪ ꓕꓱ ꓟ ꓔꓯ ꓠꓱˍ ꓟ ꓑꓳꓸ ꓓꓴ ꓪꓴ-ꓢ ꓔꓯ ꓙꓱˍ ꓥ ꓟꓲ ꓟꓽ ꓣꓱˍ ꓟ ꓦ ꓡꓱ ꓙꓱ ꓠꓬ ꓬꓲ ꓚꓬꓼ ꓡꓰ ꓥ ꓡꓳ꓿ ꓕꓱ ꓡꓱ ꓫꓵꓽ ꓙꓳˍ ꓠꓬ ꓓꓵꓽ ꓙ ꓒꓳꓹ ꓬꓲꓼ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓒꓳ-ꓡꓴ ꓠꓬ ꓥꓪ ꓠꓬ ꓶꓼ ꓓꓳ ꓫꓱꓹ ꓓꓳ ꓑꓶꓸ ꓓꓴ ꓪꓴ-ꓢ ꓔꓯ ꓙꓱˍ ꓟ ꓙꓱ ꓙꓱ ꓑꓶꓸ ꓓꓴ ꓥꓪ ꓠꓬ ꓟꓽ ꓫꓸ ꓔꓳ ꓫꓵꓻ ꓗꓪ ꓛꓲ ꓥꓪ ꓣꓱꓽ ꓥꓳ ꓐꓰ ꓬꓲ ꓠꓬ ꓕꓱ ꓡꓱ ꓐꓯˍ ꓡꓳ꓿ ꓖꓳ ꓟ ꓑꓳꓸ ꓓꓴ ꓣꓳ-ꓟ ꓕꓳ ꓶ 1 ꓕꓱ 16 ꓝꓲꓸ ꓗꓪ ꓒꓳ-ꓡꓴ ꓠꓬ ꓕꓱ ꓡꓱ ꓐꓳ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓔꓯ ꓬꓲ ꓚꓱ ꓟ ꓙꓱˍ ꓡ ꓬꓲ ꓚꓬꓼ ꓙꓱˍ ꓡ ꓐꓯˍ ꓟ ꓣꓳ ꓚꓲ ꓣꓳ ꓓꓵꓽ ꓙ ꓖꓪ ꓠꓬꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓡꓲ ꓙꓱ ꓙꓱ ꓬꓲ ꓚꓬꓼ ꓠꓬ ꓮ ꓡꓲ ꓫꓵꓽ ꓙꓱ ꓙꓱ ꓬꓲ ꓚꓬꓼ ꓥ ꓡꓳ ꓐꓰ ꓐꓯ ꓕꓯ ꓠꓬ ꓮ ꓐ ꓮ ꓟ ꓮ ꓒꓵꓽ ꓮ ꓑ ꓪꓴ-ꓢ ꓦ ꓡꓱˍ ꓟ ꓑꓳꓸ ꓓꓴ ꓚꓲ ꓛꓬ ꓥ ꓟꓲ ꓬꓲ ꓚꓲ ꓛꓲ ꓡ ꓠꓬ ꓪꓴ-ꓢ ꓔꓯ ꓦ ꓡꓱ ꓖꓴ ꓓꓵꓽ ꓓꓲꓹ ꓘꓶꓽ ꓫꓵꓽ ꓑ ꓑ ꓙꓽ ꓪꓴ-ꓢ ꓦ ꓡꓱ ꓚꓱꓹ ꓗꓪ ꓐꓰ ꓦꓲ ꓕꓴꓽ ꓗꓪ ꓧꓪ ꓪꓴ-ꓢ ꓦ ꓡꓱ ꓚꓱꓹ ꓗꓪ ꓐꓰ ꓕꓱ ꓡꓱ ꓘꓴ ꓜꓲ ꓞꓳ ꓗꓪ ꓟꓲꓽ ꓙ ꓒ ꓬꓰ ꓧꓳꓽ ꓢꓴ ꓟꓳ ꓢꓴ ꓠꓬꓲ ꓖꓴ ꓬꓰ ꓔꓬ ꓡꓳ꓿ ꓖꓳ ꓡꓱ ꓥ ꓟꓲ ꓬꓲ ꓚꓱ ꓟ ꓙꓱˍ ꓡ ꓐꓰ ꓐꓯ ꓕꓯ ꓠꓬ ꓙꓱ ꓙꓱ ꓟꓽ ꓢꓷ꓿ ꓮ ꓒꓵꓽ ꓮ ꓑ ꓪꓴ-ꓢ ꓔꓯ ꓦ ꓡꓱˍ ꓟ ꓑꓳꓸ ꓓꓴ ꓬꓰ ꓔꓬ ꓥꓳ꓿ ꓪ ꓘꓹ ꓘꓹ ꓞꓳ ꓪꓴꓽ ꓡꓰ ꓘꓴ ꓜꓲ ꓞꓳ ꓡꓰ ꓠꓬꓲ ꓖꓴ ꓖꓶ ꓡ ꓟ ꓑꓶꓸ ꓓꓴ ꓬꓰ ꓔꓬ ꓥꓳ ꓟꓽ ꓢꓷꓸ꓿ ꓪꓴ-ꓢ ꓔꓯ ꓦ ꓡꓱˍ ꓡ ꓐꓰ ꓐꓯ ꓠꓬ ꓦ ꓠꓬ ꓦ ꓡꓱ ꓔꓬ ꓥꓳ꓿ ꓖꓳ ꓡꓱ ꓥ ꓟꓲ ꓪꓴ-ꓢ ꓙꓱ ꓙꓱ ꓐꓯ ꓟꓸ ꓖꓶ ꓩꓴ ꓡꓯ ꓐꓰ ꓐꓯ ꓕꓯ ꓠꓬ ꓮꓸ ꓫꓵ ꓬꓰ ꓟꓽ ꓐꓯ ꓗꓴ꓿ ꓪꓴ-ꓢ ꓔꓯ ꓦ ꓡꓱˍ ꓡꓳ ꓐꓰ ꓐꓯ ꓕꓯ ꓠꓬ ꓠꓴ ꓦ ꓡꓱˍ ꓟ ꓟꓴꓽ ꓗꓪ ꓗꓴꓷꓼ ꓛꓲ ꓬꓰˍ ꓥꓳ ꓪ ꓐꓰ ꓐꓯ ꓬꓰ ꓟꓽ ꓢꓷꓸ꓿ ꓦ ꓠꓽ ꓦ ꓡꓱ ꓔꓬ ꓥꓳ꓿ ꓕꓱ ꓟ ꓥ ꓟꓲ ꓙꓱ ꓙꓱ ꓬꓲ ꓚꓬꓼ ꓡꓯ ꓥ ꓡꓳ꓿ ꓖꓳ ꓟ ꓑꓶꓸ ꓓꓴ ꓠꓴ ꓜꓲꓽ ꓔ ꓟ ꓮꓸ ꓟꓴꓽ ꓠꓬ ꓬꓲ ꓑꓸ ꓥ ꓬꓲ ꓟ ꓥ ꓐꓰ ꓐꓯ ꓟ ꓡꓰ ꓠꓴ ꓟꓽ ꓢꓷꓸ ꓐꓰ ꓐꓯ ꓕꓯ ꓠꓽ ꓠꓴ ꓪꓴ-ꓢ ꓔꓯ ꓙꓱ ꓢꓲ ꓠꓲ ꓠꓴ ꓢꓯꓼ ꓟꓬ ꓝꓸ ꓟꓶˍ ꓟꓽ ꓝꓸ ꓟꓶ ꓡꓰ ꓠꓴ ꓟꓽ ꓢꓷꓸ ꓐꓰ ꓐꓯ ꓕꓯ ꓠꓽ ꓠꓴ ꓙꓱ ꓙꓱ ꓕꓯ ꓟ ꓠꓽ ꓬꓲ ꓚꓬꓼ ꓥ ꓡꓳ꓿ ꓒꓳ-ꓡꓴ ꓠꓬ ꓮ ꓡꓲ ꓐꓯ ꓥꓪ ꓮꓽ ꓟ ꓔꓯ ꓙꓱˍ ꓡꓳ ꓥꓪ ꓢꓯꓸ ꓡꓳ ꓐꓰ ꓐꓯ ꓔ ꓡꓳ꓿ ꓖꓳ ꓟ ꓑꓶꓸ ꓓꓴ ꓠꓬꓲꓸ ꓠꓬꓲ ꓠꓴ ꓙꓱˍ ꓟ ꓙꓱ ꓙꓱ ꓕꓯ ꓟ ꓔꓯ ꓠꓴ ꓬꓲ ꓝꓲꓸ ꓐꓰ ꓢꓯꓸ ꓔ ꓠꓽ ꓗꓹ ꓡꓳ꓿ ꓠꓴ ꓙꓱˍ ꓟ ꓙꓱ ꓙꓱ ꓠꓬ ꓢꓯꓼ ꓟꓬ ꓝꓸ ꓟꓶˍ ꓟ ꓙꓱ ꓙꓱ ꓥ ꓡ꓾ ꓟꓶꓽ ꓬꓰˍ ꓟ ꓙꓱ ꓙꓱ ꓥ ꓡ꓾ ꓠꓴ ꓢꓷꓸ ꓔ ꓠꓽ ꓗꓹ ꓡꓳ꓿ ꓟꓶꓽ ꓬꓰˍ ꓟ ꓙꓱ ꓙꓱ ꓐꓰ ꓐꓯ ꓕꓯ ꓠꓬ ꓠꓴ ꓢꓷꓸ ꓔ ꓟ ꓙꓱ ꓙꓱ ꓠꓬ ꓬꓲ ꓚꓬꓼ ꓥ ꓡꓳ꓿ ꓒꓳ-ꓡꓴ ꓠꓬ ꓬꓲ ꓢꓷꓸ ꓔ ꓟ ꓙꓱ ꓙꓱ ꓠꓬ ꓟꓽ ꓟꓶꓽ ꓬꓰ꓿ ꓥꓪ ꓮꓽ ꓟ ꓔꓯ ꓙꓱˍ ꓟ ꓥꓪ ꓢꓯꓸ ꓡꓳ꓿ ꓥꓪ ꓪ ꓠꓹ ꓟ ꓙꓴꓽ ꓪꓴꓸ ꓛꓴ ꓮ ꓡꓲ ꓥ ꓡꓳ꓿ ꓥꓪ ꓙꓰ ꓠꓹ ꓟ ꓙ ꓖꓴ ꓠꓬ ꓮ ꓡꓲ ꓫꓵꓽ ꓥ ꓡꓳ꓿ ꓥꓪ ꓔꓯ ꓦꓴ ꓠꓬꓹ ꓔꓬ ꓢꓴ ꓠꓬ ꓟꓴꓽ ꓗꓪ ꓗꓴꓷꓼ ꓗꓪ ꓐꓹ ꓐ ꓪꓴ-ꓢ ꓥ ꓡꓳ꓿ ꓬꓰ-ꓢꓴ ꓢꓲ ꓒꓽ ꓥ ꓡꓳ ꓐꓰ ꓐꓯˍ ꓟ ꓬꓲ ꓠꓬ ꓟꓲ ꓠꓯ ꓗꓪ ꓟꓽ ꓫꓵ ꓕꓯ ꓡꓰ ꓬꓲ ꓐꓯ ꓑꓶˍ ꓡꓳ꓿ ꓠꓬꓲꓸ ꓠꓬꓲ ꓪꓴ-ꓢ ꓦ ꓡꓱˍ ꓟ ꓙꓱ ꓙꓱ ꓬꓲ ꓚꓬꓼ ꓠꓲ ꓬꓲ ꓚꓱ ꓟ ꓕꓱ ꓟ ꓔꓯ ꓠꓴ ꓜꓽ ꓜꓲ ꓐ ꓡ ꓝꓲ꓿ ꓮ ꓒꓵꓽ ꓮ ꓑ ꓮ ꓐ ꓮ ꓟ ꓦ ꓡꓱˍ ꓟ ꓑꓶꓸ ꓓꓴ ꓪꓴ-ꓢ ꓔꓯ ꓦ ꓡꓱˍ ꓟ ꓙꓱ ꓙꓱ ꓠꓬ ꓬꓲ ꓚꓬꓼ ꓡꓯꓽ ꓥ ꓡꓳ꓿ ꓕꓱ ꓫꓵꓽ ꓬꓲ ꓚꓬꓼ ꓗꓪ ꓠꓴ ꓔꓬ ꓔꓬ ꓡꓳ ꓐꓰ ꓐꓯ ꓕꓯ ꓠꓬ ꓓꓵꓽ ꓙ ꓒꓳꓹ ꓬꓲꓼ ꓡꓯ꓿ ꓬꓲ ꓚꓱ ꓟ ꓠꓲꓹ ꓟ ꓘꓴꓽ ꓠꓯꓸ ꓗꓪ ꓐꓰ ꓙꓱ ꓢꓯ ꓟꓷꓽ ꓠꓷꓹ ꓗꓪ ꓐꓰ ꓣꓱꓽ ꓢꓲ ꓠꓲ ꓒꓳ-ꓡꓴ ꓡꓰ ꓐꓰ ꓟꓽ ꓫꓵ ꓕꓯ ꓡꓰ ꓠꓴ ꓜꓲꓽ ꓔ ꓟ ꓮꓸ ꓟꓴꓽ ꓠꓬ ꓬꓲ ꓑꓸ ꓥ ꓬꓲ ꓟ ꓥ ꓐꓯˍ ꓟ ꓔꓯ ꓠꓲꓹ ꓪꓴꓽ ꓪꓴꓽ ꓐꓰ ꓐꓯ ꓓꓳ ꓐ ꓡ ꓝꓲ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ꓿